ꓢꓲ ꓒꓽ ꓬꓰ-ꓢꓴ ꓠꓯꓸ ꓗꓪ ꓮꓽ ꓙꓵ ꓢꓴ ꓔꓯ ꓧꓪ ꓧꓪ꓿ ꓠꓬꓲꓸ ꓠꓬꓲ ꓠꓬ ꓢꓲ ꓒꓽ ꓬꓰ-ꓢꓴ ꓡꓰ ꓮꓽ ꓟ ꓥ ꓟꓲ ꓥꓪ ꓔꓯ ꓙꓵꓻˍ ꓟ ꓤ ꓠꓱ ꓤ ꓕꓱ ꓟꓬ ꓗꓪ ꓟ ꓕꓲ ꓣꓳ ꓔꓯ ꓡꓱꓸ ꓗꓷ ꓝꓲ ꓠꓬ ꓬꓲ ꓗꓶꓸ ꓝꓲꓸ ꓗꓪ ꓡꓳ ꓙꓱꓽ ꓓꓽ ꓟ ꓞꓳ ꓔ ꓢꓲ ꓬꓲ ꓡꓴꓽ ꓐꓱ ꓠꓯꓸ ꓗꓪ ꓡꓳ ꓧꓳꓽ ꓗꓷ ꓟ ꓠꓽ ꓬꓲ ꓐꓱ ꓶ ꓪ ꓜꓲ ꓜꓲ ꓡꓳ ꓐꓯˍ ꓟ ꓟꓸ ꓟꓲ ꓝꓲ ꓥꓳ꓿ ꓠꓬꓲꓸ ꓠꓬꓲ ꓟ ꓟꓸ ꓟꓲ ꓝꓲ ꓠꓬ ꓟ-ꓘꓳ ꓕꓳ ꓶ 9 ꓕꓱ 41 ꓝꓲꓸ ꓗꓪ ꓐꓰ 50 ꓝꓲꓸ ꓗꓪ ꓟ ꓥꓳ꓿ ꓠꓬꓲꓸ ꓠꓬꓲ ꓟ ꓟꓸ ꓟꓲ ꓝꓲ ꓗꓪ ꓠꓬ ꓢꓲ ꓒꓽ ꓬꓰ-ꓢꓴ ꓡꓰ ꓬꓲ ꓔꓯ ꓙꓵꓻ ꓢꓴ ꓤ ꓠꓱ ꓤ ꓮꓽ ꓟꓬꓹ ꓗꓪ ꓟ ꓕꓲ ꓣꓳ ꓔꓯ ꓡꓱꓸ ꓗꓷ ꓝꓲ ꓠꓬ ꓮꓽ ꓟ ꓥ ꓟꓲ ꓛꓬ ꓒꓵꓽ ꓟꓶ ꓥꓳ꓿ ꓬꓲ ꓗꓶꓸ ꓝꓲꓸ ꓗꓪ ꓡꓳ ꓙꓱꓽ ꓓꓽ ꓟ ꓞꓳ ꓔ ꓢꓲ ꓠꓬꓲ ꓬꓲ ꓡꓴꓽ ꓐꓱ ꓠꓯꓸ ꓗꓪ ꓡꓳ ꓧꓳꓽ ꓗꓷ ꓟ ꓟꓶ ꓥꓳ꓿ ꓖꓳ ꓟ ꓠꓬ ꓪ ꓜꓲ ꓜꓲ ꓥꓳ ꓐꓰ ꓐꓯˍ ꓟ ꓟꓶ ꓥꓳ꓿ ꓠꓬꓲꓸ ꓠꓬꓲ ꓟ ꓬꓲꓼ ꓠꓬꓲ ꓤ ꓪꓴꓸ ꓠꓬꓲꓸ ꓠꓬꓲ ꓢꓲ ꓒꓽ ꓬꓰ-ꓢꓴ ꓡꓰ ꓬꓲ ꓔꓯ ꓙꓵꓻ ꓢꓴ ꓤ ꓠꓱ ꓤ ꓮꓽ ꓟꓬꓹ ꓗꓪ ꓟ ꓕꓲ ꓣꓳ ꓐꓯˍ ꓟ ꓠꓬ ꓮ ꓡꓲ ꓫꓵ ꓕꓲ ꓣꓳ ꓔꓯ ꓐꓯ ꓫꓵꓽ ꓥ ꓡ ꓐꓯ ꓠꓬ ꓤ ꓠꓱ ꓤ ꓖꓳ ꓟ ꓐꓯˍ ꓟ ꓠꓬ ꓢꓲ ꓒꓽ ꓬꓰ-ꓢꓴ ꓔꓯ ꓙꓵꓻ ꓢꓴ ꓥ ꓢꓲ ꓠꓬꓲ ꓣꓳ ꓡꓲ ꓞꓲꓼ ꓟꓲ ꓢꓷꓸ ꓠꓲꓹ ꓟꓽ ꓙꓳ꓾ ꓣꓳ ꓡꓲ ꓞꓲꓼ ꓟꓲ ꓒꓴ ꓫꓵ ꓟꓽ ꓙꓳ꓾ ꓣꓳ ꓡꓲ ꓞꓲꓼ ꓟꓲ ꓙꓲ ꓪꓽ ꓟꓽ ꓙꓳ꓾ ꓣꓳ ꓡꓲ ꓞꓲꓼ ꓟꓲ ꓫꓬꓼ ꓪꓽ ꓟꓽ ꓙꓳ꓾ ꓣꓳ ꓡꓲ ꓞꓲꓼ ꓟꓲ ꓣꓱꓽ ꓬꓰ ꓟꓽ ꓐ ꓡ ꓟ ꓮꓽ ꓙꓵ ꓔꓯ ꓠꓬ ꓣꓳ ꓓꓲ ꓡꓰ ꓟ ꓤ ꓠꓱ ꓤ ꓐꓰ ꓢꓲ ꓒꓽ ꓬꓰ-ꓢꓴ ꓕꓱ ꓡꓰ ꓐꓯ ꓡꓳ꓿ ꓕꓱ ꓟ ꓑꓶꓸ ꓓꓴ ꓠꓬꓲ ꓣꓳ ꓡꓲ ꓞꓲꓼ ꓟꓲ ꓟꓽ ꓐ ꓡ ꓟ ꓤ ꓠꓱ ꓤ ꓖꓳ ꓕꓲ ꓣꓳ ꓔꓯ ꓣꓳ ꓡꓱꓸ ꓗꓷ ꓝꓲ ꓥꓳ ꓐꓯ ꓠꓬ ꓣꓳ ꓠꓽ ꓧꓶꓸ ꓕꓯ ꓢꓲ ꓒꓽ ꓬꓰ-ꓢꓴ ꓐꓯˍ ꓟ ꓡꓰ ꓐꓰ ꓣꓳ ꓗꓶꓸ ꓝꓲꓸ ꓗꓪ ꓡꓳ ꓙꓱ ꓓꓽ ꓟ ꓞꓳ ꓔ ꓢꓲ ꓬꓲꓻ ꓡꓴꓽ ꓐꓱ ꓠꓯꓸ ꓗꓪ ꓡꓳ ꓧꓳꓽ ꓗꓷ ꓟ ꓠꓽ ꓪ ꓜꓲ ꓜꓲ ꓥꓳ ꓐꓰ ꓕꓱ ꓡꓰ ꓐꓰ ꓐꓯ ꓖꓶ ꓡ ꓥꓳ ꓣꓳ ꓔꓯ꓿ ꓕꓱ ꓟ ꓑꓶꓸ ꓓꓴ ꓠꓬꓲ ꓠꓲꓹ ꓠꓵ ꓟ ꓬꓲꓼ ꓠꓬꓲ ꓤ ꓐꓴ ꓣꓳ ꓠꓬ ꓤ ꓠꓱ ꓤ ꓕꓱ ꓕꓶꓻ ꓔꓯ ꓣꓳ ꓮ ꓡꓲ ꓐꓰ ꓡꓱꓸ ꓗꓷ ꓝꓲ ꓡ ꓐꓯ ꓠꓬ ꓣꓳ ꓟꓬ ꓢꓲꓽ ꓗꓪ ꓐꓰ ꓥ ꓟꓲ ꓣꓳ ꓟꓷꓽ ꓠꓷꓹ ꓣꓳ ꓡꓯꓼ ꓒꓯꓹ ꓞꓲ ꓐꓯ ꓣꓳ ꓧꓪꓽ ꓗꓳ ꓓꓱꓽ ꓗꓪ ꓐꓰ ꓤ ꓠꓱ ꓤ ꓕꓱ ꓕꓶꓻ ꓔꓯ ꓣꓳ ꓡꓱꓸ ꓐꓱ ꓝꓲ ꓗꓷ ꓥꓳ꓿ ꓟꓬ ꓢꓲꓽ ꓗꓪ ꓐꓰ ꓠꓬ ꓕꓱ ꓕꓲ ꓣꓳ ꓠꓬ ꓥꓪ ꓡꓲ ꓞꓲꓼ ꓟꓲ ꓢꓷꓸ ꓠꓲꓹ ꓟꓽ ꓙꓳ꓾ ꓥꓪ ꓡꓲ ꓞꓲꓼ ꓟꓲ ꓒꓴ ꓫꓵ ꓟꓽ ꓙꓳ ꓐꓯˍ ꓟ ꓟꓬ ꓢꓲꓽ ꓗꓪ ꓐꓰ ꓬꓲ ꓪꓽ ꓕꓯꓽ ꓢꓲ ꓗꓪ ꓣꓳ ꓕꓱ ꓡꓰ ꓐꓰ ꓠꓬꓲ ꓤꓶꓻ ꓢꓲ ꓠꓬꓲ ꓡꓳꓸ ꓠꓬꓲˍ ꓟ ꓟꓬ ꓢꓲꓽ ꓡꓯꓼ ꓒꓯꓹ ꓥ ꓟꓲ ꓬꓲ ꓠꓬ ꓣꓳ ꓡꓲ ꓞꓲꓼ ꓟꓲ ꓟꓽ ꓢꓷꓸ ꓒꓴ ꓫꓵ ꓟꓽ ꓙꓳ ꓟ ꓑꓶꓸ ꓓꓴ ꓬꓲ ꓔꓯ ꓣꓳ ꓮ ꓡꓲ ꓬꓲꓼ ꓠꓲꓹ ꓫꓵ ꓠꓬ ꓬꓲ ꓠꓸ ꓡꓳ ꓐꓯ ꓢꓲ ꓠꓬꓲ ꓡꓯꓼ ꓒꓯꓹ ꓖꓳ ꓟ ꓗꓪ ꓐꓰ ꓛ ꓡꓰˍ ꓟ ꓝꓮꓲ ꓠꓬꓲ ꓞꓲ ꓐꓯ ꓞꓲ ꓐꓯ ꓖꓳ ꓟ ꓥ ꓟꓲ ꓬꓲ ꓪꓽ ꓔꓯ ꓥꓪ ꓠꓬ ꓮ ꓡꓲ ꓠꓱ ꓡꓰ ꓬꓰ ꓠꓸ ꓡꓳ꓿ ꓥꓪ ꓡꓲ ꓞꓲꓼ ꓟꓲ ꓟꓽ ꓢꓷꓸ꓾ ꓥꓪ ꓡꓲ ꓞꓲꓼ ꓟꓲ ꓙꓱꓽ ꓪ ꓟꓽ ꓙꓳ꓾ ꓥꓪ ꓡꓲ ꓞꓲꓼ ꓟꓲ ꓒꓴ ꓫꓵ ꓟꓽ ꓙꓳ ꓟ ꓑꓶꓸ du ꓬꓲ ꓔꓯ ꓠꓬ ꓥꓪ ꓮ ꓡꓲ ꓐꓯ ꓡꓰ ꓥꓳ꓿ ꓥꓪ ꓗꓶꓸ ꓟꓲ ꓬꓲ ꓮꓸ ꓫꓵ ꓟꓽ ꓢꓷꓸ꓿ ꓥꓪ ꓞꓲ ꓐꓯ ꓙꓰ ꓢꓲ ꓠꓬꓲ ꓬꓲ ꓪꓽ ꓔꓯ ꓛ ꓡꓰ ꓝꓲ ꓥꓳ ꓐꓯ ꓠꓬ ꓣꓳ ꓠꓬ ꓢꓲ ꓒꓽ ꓬꓰ-ꓢꓴ ꓧꓶꓸ ꓕꓯ ꓡꓰ ꓐꓯ ꓟ ꓡꓰ ꓐꓰ ꓛ ꓒꓵꓽ ꓟꓶ ꓥꓳ꓿ ꓮ ꓡꓲ ꓘꓶꓸ ꓢꓲ ꓢꓲ ꓒꓽ ꓬꓰ-ꓢꓴ ꓐꓯ ꓔ ꓡ ꓐꓯ ꓠꓬ ꓣꓳ ꓠꓬ ꓤ ꓠꓱ ꓤ ꓖꓳ ꓟ ꓔꓯ ꓟꓬ ꓢꓲꓽ ꓗꓪ ꓐꓰ ꓣꓳ ꓡꓳꓸ ꓛ ꓡꓰ ꓠꓬ ꓟꓬ ꓢꓲꓽ ꓮ ꓡꓲ ꓕꓲ ꓐꓽ ꓛ ꓡꓰ ꓠꓬ ꓖꓳ ꓕꓲ ꓐꓽ ꓔꓯ ꓗꓳꓸ ꓓꓳ ꓗꓷ ꓜꓴꓻ ꓓꓳ ꓗꓷ ꓮ ꓡꓲ ꓕꓲ ꓐꓽ ꓤ ꓠꓱ ꓤ ꓔꓯ ꓡꓱꓸ ꓗꓷ ꓝꓲ ꓠꓬ ꓡꓯꓼ ꓒꓯꓹ ꓖꓳ ꓕꓲ ꓐꓽ ꓔꓯ ꓓꓶ ꓞꓶ ꓗꓷ꓿ ꓞꓲ ꓐꓯ ꓮ ꓡꓲ ꓕꓲ ꓐꓽ ꓛ ꓡꓰ ꓝꓲ ꓠꓬ ꓖꓳ ꓞꓲ ꓐꓯ ꓔꓯ ꓕꓲ ꓐꓽ ꓔꓯ ꓓꓶ ꓞꓶ ꓗꓷ꓿ ꓮ ꓡꓲꓳ ꓐꓯ ꓠꓬ ꓠꓴ ꓪꓽ ꓧꓪꓽ ꓖꓳ ꓓꓱ ꓟꓬ ꓢꓶꓽ ꓟꓽ ꓙꓳ꓿ ꓡꓯꓼ ꓒꓯꓹ ꓕꓲ ꓐꓽ ꓟꓽ ꓠꓳꓼ ꓞꓹ꓾ ꓞꓲ ꓐꓯ ꓟꓲ ꓟꓽ ꓠꓳꓼ ꓞꓹ ꓞꓹ ꓐꓰ ꓟꓴꓽ ꓗꓪ ꓗꓴꓷꓼ ꓗꓪ ꓙꓲ ꓪ ꓟ ꓠꓬ ꓠꓴ ꓪꓽ ꓞꓲ ꓐꓯ ꓡꓯꓼ ꓒꓯꓹ ꓟꓬ ꓢꓶꓽ ꓮꓽ ꓙꓵ ꓐꓲ ꓞꓹ ꓢꓲ ꓠꓬꓲ ꓮꓸ ꓔꓳꓸ ꓛꓬꓼ ꓟꓵꓽ ꓪꓳꓽ ꓟꓵꓽ ꓗꓪ ꓙꓲˍ ꓟ ꓕꓯꓽ ꓢꓲ ꓪ ꓜꓲ ꓜꓲˍ ꓡꓳ ꓐꓰ ꓢꓲ ꓒꓽ ꓬꓰ-ꓢꓴ ꓡꓰ ꓢꓲꓽ ꓢꓲ ꓡꓰ ꓐꓰ ꓡꓲ ꓡꓲ ꓡꓰ ꓐꓰ ꓔꓱꓹ ꓚꓱꓹ ꓚꓱꓹ ꓐꓰ ꓣꓳ ꓔꓯ ꓟꓸ ꓖꓶ ꓡ ꓔꓬ ꓟ ꓥꓳ꓿ ꓕꓱ ꓟ ꓑꓶꓸ ꓓꓴ ꓠꓬꓲ ꓢꓲ ꓒꓽ ꓬꓰ-ꓢꓴ ꓠꓬꓲꓸ ꓠꓬꓲ ꓣꓳ ꓔꓯ ꓐꓯ ꓖꓶ ꓡ ꓔꓬ ꓟ ꓠꓬ ꓣꓳ ꓠꓯꓸ ꓗꓪ ꓔꓬ ꓢꓴ ꓔꓯ ꓠꓬ ꓣꓳ ꓫꓱꓸ ꓤ ꓠꓹ ꓟ꓾ ꓣꓳ ꓠꓯꓸ ꓗꓪ ꓔꓬ ꓢꓴ ꓔꓯ ꓠꓬ ꓣꓳ ꓟꓽ ꓡꓱꓸ ꓗꓷ ꓠꓹ ꓟ꓾ ꓣꓳ ꓟꓽ ꓗꓶꓸ ꓠꓹ ꓟ꓾ ꓣꓳ ꓡꓰ ꓟꓽ ꓘꓶꓻ ꓤꓲ ꓠꓹ ꓟ꓾ ꓣꓳ ꓡꓰ ꓬꓲ ꓪꓽ ꓔꓯ ꓣꓳ ꓬꓲꓻ ꓠꓲꓹ ꓫꓵˍ ꓟ ꓡꓰ ꓟꓽ ꓬꓲꓻ ꓠꓹ ꓟ ꓢꓲ ꓒꓽ ꓬꓰ-ꓢꓴ ꓣꓳ ꓔꓯ ꓕꓲ ꓪꓽ ꓗꓷ ꓔ ꓟ ꓥꓳ꓿ ꓕꓱ ꓡꓱ ꓟꓽ ꓥ ꓥꓳ ꓐꓯ ꓠꓬ ꓣꓳ ꓠꓯꓸ ꓗꓪ ꓔꓬ ꓢꓴ ꓔꓯ ꓣꓳ ꓡꓱꓸ ꓗꓷ ꓝꓲ ꓥꓳ ꓐꓯ ꓠꓬ ꓣꓳ ꓠꓽ ꓮꓸ ꓔꓳꓸ ꓛꓬꓼ ꓟꓵꓽ ꓪꓳꓽ ꓟꓵꓽ ꓥ ꓠꓬ ꓣꓳ ꓗꓶꓸ ꓝꓲꓸ ꓗꓪ ꓡꓳꓸ ꓙꓱ ꓓꓽ ꓟ ꓞꓳ ꓔ ꓢꓲ ꓠꓬꓲ ꓬꓲꓻ ꓡꓴꓽ ꓐꓱ ꓠꓯꓸ ꓗꓪ ꓡꓳ ꓧꓳꓽ ꓗꓷ ꓟ ꓠꓬ ꓪ ꓜꓲ ꓜꓲ ꓥꓳ ꓐꓰ ꓬꓰ ꓖꓶ ꓡ ꓟ ꓔꓯ ꓣꓳ ꓘꓳ ꓣꓴ ꓪ ꓟꓶ ꓥꓳ꓿